ꓠꓲꓹ ꓠꓵ ꓟ ꓬꓲꓼ ꓠꓬꓲ ꓤ ꓐꓴ ꓮꓽ ꓙꓵ ꓢꓴ ꓧꓪ ꓧꓪ ꓠꓬꓲꓸ ꓠꓬꓲ ꓣꓳ ꓙꓲ-ꓢꓴ ꓢꓲ ꓤ ꓐꓴ ꓢꓲ ꓒꓽ ꓬꓰ-ꓢꓴ ꓔꓯ ꓙꓲ-ꓢꓴ ꓪꓴ-ꓢ ꓔꓯ ꓙꓲ-ꓢꓴ ꓐꓱ ꓶ ꓮꓸ ꓓꓲꓽ ꓗꓹ ꓞꓲꓽ ꓓꓴ ꓠꓬꓲ ꓕꓲ ꓠꓬꓲ ꓥ ꓡꓳ꓿ ꓮꓸ ꓫꓵ ꓑꓶꓸ ꓓꓴ ꓥ ꓡ ꓣꓳ ꓦ ꓡꓱ ꓔꓬ ꓟ ꓣꓳ ꓙꓵꓻ ꓔꓬ ꓟ ꓢꓲ ꓒꓽ ꓬꓰ-ꓢꓴ ꓠꓬ ꓫꓵꓻ ꓓꓴꓽ ꓗꓪ ꓐꓰ ꓝꓮꓲ ꓫꓸ ꓬꓲꓼ ꓡꓳ ꓐꓯˍ ꓟ ꓠꓬꓲꓸ ꓠꓬꓲ ꓑ-ꓢ-ꓗ ꓑꓮꓲ ꓔꓯ ꓣꓳ ꓬꓰ ꓔꓬ ꓟ ꓥ ꓡꓳ꓿ ꓣꓳ ꓢꓯꓸ ꓠꓯ ꓠꓬ ꓫꓸ ꓬꓲꓼ ꓡ ꓑꓮꓲ ꓓꓽ ꓟ ꓢꓲ ꓒꓽ ꓬꓰ-ꓢꓴ ꓫꓵꓻ ꓓꓴꓽ ꓔꓯ ꓧꓪꓸ ꓡꓰ ꓟ ꓢꓲ ꓒꓽ ꓬꓰ-ꓢꓴ ꓝꓴꓲ ꓔꓯ ꓧꓪꓸ ꓡꓰ ꓟ ꓢꓲ ꓒꓽ ꓬꓰ-ꓢꓴ ꓠꓬ ꓟꓲ ꓠꓯ ꓕꓱ ꓟ ꓔꓯ ꓧꓪꓸ ꓡꓰ ꓟ ꓑꓮꓲ ꓔꓯ ꓣꓳ ꓗꓹ ꓞꓲ ꓢꓲ ꓡꓰ ꓬꓰ ꓓꓴ ꓥ ꓡꓳ꓿ ꓣꓳ 440 ꓠꓬꓲ ꓢꓲ ꓒꓽ ꓬꓰ-ꓢꓴ ꓐꓰ ꓕꓲ ꓡꓰ ꓙꓽ ꓞꓲ ꓞꓲ ꓧꓪꓽ ꓞꓲ ꓞꓲ ꓗꓳꓺ ꓡ ꓗꓸ ꓠꓬ ꓢꓲ ꓒꓽ ꓬꓰ-ꓢꓴ ꓐꓰ ꓕꓲ ꓡꓰ ꓡꓯꓼ ꓐꓴ ꓔꓶꓸ ꓓꓴ ꓑꓱꓸ ꓓꓴ ꓙꓰ ꓗꓸ ꓠꓬ ꓠꓬꓲꓸ ꓠꓬꓲ ꓠꓬ ꓮꓸ ꓓꓲꓽ ꓗꓹ ꓞꓲꓽˍ ꓟ 120 ꓡꓳ꓿ ꓣꓳ ꓢꓲ ꓒꓽ ꓬꓰ-ꓢꓴ ꓐꓰ ꓕꓲ ꓡꓰ ꓔꓶ ꓗꓳꓸ ꓙꓰ ꓟ ꓬꓲ ꓢꓶꓽ ꓠꓬꓲꓸ ꓠꓬꓲ ꓣꓳ ꓪ ꓜꓽˍ ꓟ 120 ꓡꓳ꓿ ꓕꓱ ꓟ ꓠꓬ ꓣꓳ ꓟꓲ ꓠꓯ ꓕꓱ ꓟ ꓗꓪ ꓞꓳ ꓙꓳˍ ꓟ ꓦꓬꓼ ꓠꓬꓲ ꓗꓪ ꓕꓲ ꓠꓬꓲ ꓙꓳˍ ꓠꓬ ꓣꓳ ꓪ ꓠꓹ ꓟ ꓡꓯꓼ ꓪ ꓐꓬꓱꓼ ꓡꓱꓼ ꓟ ꓫꓬꓼ ꓟꓬ ꓔꓯ ꓟꓶ ꓠꓹ ꓟ ꓐꓱ ꓶ ꓦ ꓟꓶ ꓞꓼ ꓡꓰ ꓣꓳ ꓟꓶ ꓪ ꓟ ꓔꓯ ꓐꓱ ꓕꓱ ꓟ ꓥ ꓡꓳ꓿ ꓣꓳ ꓢꓲꓽ ꓫꓬ ꓕꓳ ꓶ ꓗꓪ ꓐ ꓙꓽˍ ꓟ ꓬꓳ-ꓦ ꓕꓳ ꓶ 20 ꓕꓱ 1 ꓝꓲꓸ ꓗꓪ ꓝꓳꓸ 9 ꓝꓲꓸ ꓗꓪ ꓢꓲ ꓐ ꓙꓽˍ ꓟ ꓠꓬ ꓟ-ꓣꓲ-ꓬ ꓟ-ꓓꓯ-ꓡꓲ-ꓠꓯ ꓠꓬ ꓡꓱꓼ ꓜꓴ ꓗꓴꓽ ꓗꓪ ꓙꓰˍ ꓡꓳ꓿ ꓖꓳ ꓡꓱ ꓐꓯ ꓥ ꓟꓲ ꓢꓲ ꓒꓽ ꓬꓰ-ꓢꓴ ꓖꓳ ꓗꓪ ꓟꓽ ꓔꓬ꓿ ꓖꓳ ꓡꓱ ꓠꓬꓲ ꓬꓲ ꓠꓬ ꓚꓱꓹ ꓬꓲꓼ ꓙꓰ ꓢꓲ ꓠꓬꓲ ꓢꓲ-ꓟꓴ ꓒꓲ-ꓕꓱ ꓔꓯ ꓐꓯ ꓟꓴ ꓖꓶˍ ꓡꓳ꓿ ꓢꓲ-ꓟꓴ ꓒꓲ-ꓕꓱ ꓠꓬ ꓡꓱꓼ ꓜꓴ ꓗꓪ ꓔꓷꓹ ꓙꓰˍ ꓡꓳ꓿ ꓖꓳ ꓗꓪ ꓡꓱꓼ ꓜꓴ ꓘꓴꓽ ꓗꓪ ꓢꓲ ꓒꓽ ꓬꓰ-ꓢꓴ ꓟꓽ ꓔꓬ꓿ ꓖꓳ ꓡꓱ ꓥ ꓟꓲ ꓬꓲ ꓪꓽ ꓠꓬ ꓢꓲꓽ ꓫꓬ ꓕꓳ ꓶ ꓔꓯ ꓟꓽ ꓙꓽ ꓜꓲꓼ ꓐꓰ ꓣꓳ ꓵ ꓪˍ ꓡꓳ꓿ ꓥ ꓡꓳ ꓬꓲꓼ ꓤ ꓠꓬꓲ ꓤ ꓐꓴꓳ꓾ ꓢꓲ ꓒꓽ ꓬꓰ-ꓢꓴ ꓠꓬ ꓡꓱꓼ ꓜꓴ ꓘꓴꓽ ꓗꓪ ꓟꓽ ꓔꓬ꓿ ꓚꓱ ꓚꓱ ꓫꓸ ꓬꓲꓼ ꓙꓰꓳ꓿ ꓚꓱ ꓚꓱ ꓪꓽ ꓠꓬꓲˍ ꓟ ꓡꓰ ꓐꓰ ꓫꓵꓻ ꓓꓴꓽ ꓔꓯ ꓬꓲ ꓧꓪꓸ ꓡꓰꓳ꓿ ꓢꓲꓽ ꓫꓬ ꓕꓳ ꓶ ꓗꓪ ꓐꓰ ꓣꓳ ꓔꓯ ꓐꓯ ꓟꓴ ꓖꓶ ꓡ ꓟ ꓠꓬ ꓬꓲ ꓪꓴꓸ ꓕꓲ ꓟ ꓟ ꓠꓬ ꓪꓴ-ꓢ ꓔꓯ ꓫꓵꓻ ꓓꓴꓽ ꓠꓯꓸꓼ ꓗꓪ ꓧꓪ ꓟꓽ ꓛꓳ ꓐꓯˍ ꓟ ꓬꓲ ꓢꓲ ꓥ ꓡꓳ꓿ ꓢꓲ ꓒꓽ ꓬꓰ-ꓢꓴ ꓠꓬ ꓫꓵꓻ ꓢꓴ ꓠꓬꓲꓽ ꓟꓬ ꓠꓯꓸꓼ ꓗꓪ ꓟꓽ ꓔꓬ꓿ ꓖꓳ ꓡꓱ ꓠꓬꓲ ꓣꓳ ꓕꓲ ꓠꓬꓲ ꓕꓲ ꓠꓬꓲ ꓞꓳ ꓙꓳ ꓟ ꓦꓬꓼ ꓠꓬꓲ ꓗꓪ ꓢꓲ ꓒꓽ ꓬꓰ-ꓢꓴ ꓔꓯ ꓧꓪꓸ ꓕꓯ ꓣꓳ ꓠꓬ ꓡꓱꓼ ꓜꓴ ꓔꓯ ꓫꓱꓸ ꓟ ꓝꓴꓲ ꓗꓪ ꓠꓯꓸꓼ ꓗꓪ ꓢꓲ ꓒꓽ ꓬꓰ-ꓢꓴ ꓔꓯ ꓧꓪ ꓟꓽ ꓛꓳ꓿ ꓣꓳ ꓬꓰˍ ꓟ ꓣꓳ ꓓꓵꓽ ꓙꓽˍ ꓟ ꓣꓳ ꓫꓸ ꓕꓱˍ ꓟ ꓮꓽ ꓙꓵ ꓠꓬ ꓝꓴꓲ ꓠꓯꓸꓼ ꓗꓪ ꓡꓯꓼ ꓫꓵ ꓓꓻ ꓫꓵꓽ ꓥꓳ ꓐꓯ ꓠꓬ ꓣꓳ ꓠꓬ ꓢꓲ ꓒꓽ ꓬꓰ-ꓢꓴ ꓔꓯ ꓡꓱꓼ ꓜꓴ ꓠꓯꓸꓼ ꓗꓪ ꓧꓪ ꓔꓬ ꓟ ꓬꓲ ꓝꓲ ꓓꓴ ꓡꓰ ꓐꓰ ꓗꓷ ꓡꓰˍ ꓥꓳ꓿ ꓣꓳ ꓠꓬ ꓢꓲ ꓒꓽ ꓬꓰ-ꓢꓴ ꓔꓯ ꓮ ꓡꓲ ꓗꓪ ꓧꓪ ꓠꓯꓸ ꓡ꓿ ꓢꓲ ꓒꓽ ꓬꓰ-ꓢꓴ ꓔꓯ ꓙꓵꓻ ꓠꓲꓹ ꓡꓰ ꓬꓲ ꓠꓬ ꓫꓸ ꓬꓲꓼ ꓙꓰꓳ ꓐꓯˍ ꓟ ꓢꓷꓸ ꓢꓲ ꓠꓬꓲ ꓬꓲ ꓔꓯ ꓡꓱꓼ ꓜꓴ ꓗꓴꓽ ꓗꓪ ꓟꓴꓽ ꓧꓪ ꓧꓪ ꓐꓰ ꓬꓲ ꓐꓽ ꓗꓪ ꓬꓲ ꓔꓯ ꓧꓪ ꓠ ꓗꓹ ꓟ ꓣꓳ ꓔꓯ ꓐꓯ ꓟꓴ ꓖꓶ ꓡ ꓡꓳ꓿ ꓚꓲ ꓠꓬꓲ ꓫꓵꓽ ꓕꓲ ꓫꓵꓽ ꓟ ꓠꓬ ꓢꓲ ꓒꓽ ꓬꓰ-ꓢꓴ ꓠꓬ ꓚꓱ ꓚꓱ ꓫꓸ ꓬꓲꓼ ꓙꓰꓳ꓿ ꓣꓳ ꓐꓱ ꓶ ꓫꓬꓼ ꓪꓽ ꓟꓶ ꓓꓴ ꓥ ꓡꓳ꓿ ꓬꓲ ꓠꓬ ꓟꓲ ꓠꓯ ꓕꓱ ꓟ ꓗꓪ ꓡꓳꓹ ꓪꓰ ꓗꓪ ꓞꓲ ꓣꓳ ꓐꓰ ꓔꓬ ꓡꓳ ꓐꓰ ꓬꓲ ꓡꓲ ꓜꓴ ꓔꓯ ꓪꓴꓽ ꓘꓶꓽ ꓖꓶ ꓔ ꓡꓳ꓿ ꓕꓱ ꓟ ꓔꓯ ꓙꓲ-ꓢꓴ ꓠꓬꓲ ꓬꓲ ꓝꓲ ꓓꓴ ꓐꓴ ꓮꓽ ꓟꓬꓹ ꓠꓬ ꓬꓲ ꓐꓱ ꓶ ꓫꓬꓼ ꓟꓬ ꓖꓶ ꓗꓷꓳ꓿ ꓢꓲ ꓒꓽ ꓬꓰ-ꓢꓴ ꓟꓴꓽ ꓗꓪ ꓗꓪ ꓓꓯ ꓓꓰꓽ ꓙꓲ ꓗꓸ ꓠꓬ ꓬꓲ ꓝꓲ ꓓꓴ ꓐꓴ ꓠꓬ ꓪꓴ-ꓢ ꓟꓸ ꓟꓬꓱꓽ ꓚ ꓠꓹ ꓟ꓾ ꓢꓲ ꓒꓽ ꓬꓰ-ꓢꓴ ꓓꓳꓽ ꓚ ꓠꓹ ꓟ ꓟꓴꓽ ꓗꓳꓹ ꓓꓵ ꓙꓰ ꓢꓲ ꓠꓬꓲ ꓕꓱ ꓡꓱ ꓪꓰ ꓙꓰˍ ꓕꓯ ꓢꓲ ꓒꓽ ꓬꓰ-ꓢꓴ ꓠꓬ ꓬꓲ ꓪꓽ ꓔꓯ ꓠꓬꓲ ꓙ ꓡꓳꓸ ꓙ ꓢꓲ ꓠꓬꓲ ꓬꓲꓻ ꓙ ꓗꓳꓸ ꓡꓳ꓿ ꓬꓲ ꓪꓽ ꓥ ꓟꓲ ꓢꓲ ꓒꓽ ꓬꓰ-ꓢꓴ ꓠꓬ ꓚꓲ ꓚꓲ ꓫꓸ ꓬꓲꓼ ꓡ ꓢꓲ ꓠꓬꓲ ꓬꓲ ꓪꓽ ꓟꓳꓻ ꓠꓬꓲ ꓗꓷ ꓟ ꓑꓶꓸ ꓓꓴ ꓢꓲ ꓒꓽ ꓬꓰ-ꓢꓴ ꓐꓱ ꓶ ꓫꓬꓼ ꓟꓬ ꓖꓶ ꓠꓹ ꓟ ꓬꓲ ꓪꓽ ꓟꓽ ꓗꓹ ꓐ꓿ ꓠꓬꓲꓸ ꓠꓬꓲ ꓣꓳ ꓔꓯ ꓥ ꓟꓲ ꓢꓲ ꓒꓽ ꓬꓰ-ꓢꓴ ꓝꓲ ꓩꓴ ꓔꓬ ꓡꓳ꓿ ꓣꓳ ꓔꓯ ꓥ ꓟꓲ ꓢꓲ ꓒꓽ ꓬꓰ-ꓢꓴ ꓬꓲ ꓟꓬꓱ ꓚ ꓠꓹ ꓟ ꓐꓱ ꓶ ꓬꓲ ꓠꓬ ꓪꓽ ꓠꓬꓲˍ ꓟ ꓪꓴ-ꓢ꓾ ꓬꓲ ꓠꓬ ꓫꓵꓻ ꓟ ꓗꓪ ꓐꓰ ꓫꓸ ꓬꓲꓼ ꓡ ꓟ ꓪꓴ-ꓢ ꓥꓳ ꓐꓯˍ ꓟ ꓣꓳ ꓔꓯ ꓚ ꓟꓸ ꓖꓶ ꓠꓹ ꓟ ꓠꓲꓹ ꓡꓶꓽ ꓙꓳˍ ꓡꓳ꓿ ꓠꓲꓹ ꓠꓯꓹ ꓟ ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓠꓬꓲꓸ ꓠꓬꓲ ꓣꓳ ꓐꓰ ꓔꓬ ꓡꓳ꓿ ꓟꓴꓽ ꓗꓪ ꓗꓪ ꓟ ꓐꓹ ꓐ ꓪꓴ-ꓢ ꓠꓬ ꓤ ꓔꓲꓸ ꓢꓲ ꓒꓽ ꓬꓰ-ꓢꓴ ꓗꓪ ꓐꓰ ꓟꓲ ꓠꓯ ꓞꓳ ꓤ ꓮꓽ ꓙꓵ ꓠꓬ ꓬꓲ ꓤ ꓬꓲ ꓠꓲꓹ ꓒꓵꓽ ꓡ ꓠꓹ ꓟ ꓠꓲꓹ ꓡꓶꓽ ꓙꓳˍ ꓡꓳ ꓐꓰ ꓢꓲ ꓫꓬ ꓕꓳ ꓶ ꓗꓪ ꓙꓳˍ ꓡꓳ꓿ ꓢꓲ ꓒꓽ ꓬꓰ-ꓢꓴ ꓠꓬ ꓤ ꓪꓴꓽ ꓥ ꓢꓲ ꓠꓬꓲ ꓙꓲ ꓓꓻ ꓟ ꓮꓽ ꓙꓵ ꓠꓬ ꓢꓲ ꓒꓽ ꓬꓰ-ꓢꓴ ꓠꓯꓸꓼ ꓗꓪ ꓬꓲ ꓤ ꓬꓲ ꓮꓸ ꓟꓲꓽ ꓥ ꓡꓳ꓿ ꓖꓳ ꓡꓱ ꓠꓬꓲ ꓣꓳ ꓮꓸ ꓗꓳ ꓥ ꓟ ꓣꓳ ꓮꓸ ꓪꓵꓸ ꓥ ꓟ ꓢꓲ ꓒꓽ ꓬꓰ-ꓢꓴ ꓬꓲ ꓚꓱꓹ ꓔꓯ ꓠꓬꓲꓸ ꓠꓬꓲ ꓠꓴ ꓥꓪ ꓚ ꓒꓬꓱ ꓙꓰ ꓡꓯ꓾ ꓙꓵꓻ ꓠꓲꓹ ꓡꓰ ꓥꓳ ꓡꓳꓸ ꓓꓴ ꓡꓰ ꓠꓵ ꓠꓲꓹ ꓡꓰ ꓚ ꓒꓬꓱ ꓙꓰ ꓢꓲ ꓠꓬꓲ ꓠꓬꓲꓸ ꓠꓬꓲ ꓫꓵꓻ ꓓꓴꓽ ꓔꓯ ꓧꓪꓸ ꓡꓰ ꓟ ꓢꓲ ꓒꓽ ꓬꓰ-ꓢꓴ ꓓꓳꓽ ꓔꓯ ꓣꓳ ꓚ ꓒꓬꓱ ꓙꓰ ꓡꓯ꓾ ꓗꓹ ꓞꓲꓽ ꓙꓰ ꓡꓯ꓾ ꓠꓲꓹ ꓪꓴꓽ ꓪꓴꓽ ꓡꓰ ꓙꓰ ꓡꓯ꓿ ꓣꓳ ꓠꓬ ꓫꓵꓻ ꓢꓴ ꓪꓴ-ꓢ ꓔꓯ ꓪꓴꓸ ꓓꓵ ꓕꓱꓼ ꓔꓬ ꓫꓵꓽ ꓟꓽ ꓥ꓿ ꓫꓸ ꓬꓲꓼ ꓡ ꓟ ꓪꓴ-ꓢ꓾ ꓫꓬꓼ ꓣꓳ ꓪꓽ ꓠꓬꓲˍ ꓟ ꓪꓴ-ꓢ꓾ ꓠꓬꓲꓸ ꓠꓬꓲ ꓠꓴ ꓐꓰ ꓥꓪ ꓒ ꓕꓲ ꓗꓪ ꓔꓬ ꓟ ꓪꓴ-ꓢ ꓔꓯ ꓣꓳ ꓪꓽ ꓘꓴ ꓔꓬ ꓟ ꓪꓴꓸ ꓓꓵ ꓕꓱꓼ ꓔꓬ ꓟ ꓑꓶꓸ ꓓꓴ ꓫꓬꓼ ꓣꓳ ꓪꓽ ꓠꓬꓲ ꓠꓬꓲ ꓡꓰ ꓐꓰ ꓑꓶꓸ ꓑꓶꓸ ꓡꓰ ꓐꓰ ꓪꓴ-ꓢ ꓔꓯ ꓶꓼ ꓓꓰꓽ ꓪꓽ ꓘꓴˍ ꓟ ꓡꓰ ꓐꓰ ꓠꓱꓸ ꓐꓯꓼ ꓢꓴ ꓔꓯ ꓥ ꓟꓲ ꓐꓯ ꓟꓴ ꓖꓶ ꓡ ꓠꓹ ꓟ ꓣꓳ ꓫꓬꓼ ꓕꓱ ꓙꓰ ꓡꓯ꓿ ꓢꓲ ꓒꓽ ꓬꓰ-ꓢꓴ ꓔꓯ ꓠꓬ ꓡꓱꓼ ꓜꓴ ꓘꓳꓽ ꓠꓯꓸꓼ ꓗꓪ ꓟꓽ ꓧꓪ ꓧꓪ ꓐꓰ ꓬꓲ ꓠꓬ ꓫꓸ ꓬꓲꓼ ꓙꓰ ꓟ ꓑꓶꓸ ꓓꓴ ꓬꓲ ꓔꓯ ꓙꓵꓻ ꓠꓲꓹ ꓡꓰ ꓔꓬ ꓗꓪ ꓧꓪ ꓬꓰ ꓠꓹ ꓟ ꓣꓳ ꓔꓯ ꓐꓯ ꓟꓴ ꓖꓶ ꓡ ꓔꓬ ꓡꓳ꓿ ꓮꓽ ꓙꓵ ꓢꓴ ꓗꓹ ꓞꓹ ꓟ ꓫꓸ ꓬꓲꓼ ꓡ ꓒ ꓒꓱ ꓢꓲ ꓠꓬꓲ ꓫꓬꓼ ꓜꓴ ꓪꓽ ꓠꓬꓲ ꓠꓬꓲ ꓡꓰ ꓐꓰ ꓬꓲ ꓓꓳꓽ ꓔꓯ ꓚ ꓒꓬꓱ ꓕꓲ ꓠꓹ ꓟ ꓫꓬꓼ ꓕꓱ ꓙꓰ ꓡꓯ꓿ ꓢ ꓟꓳ꓿